ꓮꓽ ꓚꓵ ꓢꓶ ꓧꓪ ꓧꓪ ꓠꓬꓲ ꓠꓬꓲ ꓫꓬ ꓕꓳ ꓶ ꓠꓹ ꓟ ꓝꓲ ꓠꓬ ꓟꓽ ꓘꓳ ꓕꓳ ꓶ 10 ꓕꓱ 32 ꓝꓲ ꓗꓪ ꓐꓰ 45 ꓝꓲ ꓗꓪ ꓛꓲ ꓵ ꓥꓳ꓿ ꓬꓲ ꓪꓽ ꓠꓬ ꓙꓱ-ꓣꓴ-ꓢ-ꓡꓱ ꓔꓯ ꓟꓴ ꓓꓰ ꓙꓰ ꓔꓬ ꓕꓯ ꓬꓰ-ꓢꓴ ꓠꓬ ꓬꓲ ꓪꓽ ꓟꓲ ꓔꓯ ꓢꓲ ꓗꓪ ꓙꓰˍ ꓡꓳ꓿ ꓛꓳꓽ ꓒꓰꓹ ꓐꓴ ꓠꓬ ꓓꓳꓽ ꓙꓽ ꓟꓶˍ ꓡꓳ꓿ ꓬꓲ ꓔꓯ ꓛꓳ ꓡ ꓢꓴˍ ꓟꓲ ꓙꓳˍ ꓡꓳ꓿ ꓬꓲ ꓠꓬ 12 ꓣꓳ ꓟ ꓔꓯ ꓗꓳꓹ ꓫꓬꓼ ꓗꓪ ꓘꓴ ꓔꓯ ꓙꓰ ꓢꓲ ꓬꓲ ꓔꓯ ꓮ ꓡꓲ ꓗꓷ ꓡꓰ ꓠꓯꓹ ꓟ ꓐꓯ ꓟꓽ ꓖꓶˍ ꓡꓳ꓿ ꓬꓲ ꓡꓰ ꓮ ꓟꓶ ꓣꓳ ꓠꓬ ꓙꓱ-ꓣꓴ-ꓢ-ꓡꓱ ꓗꓪ ꓓꓰ ꓙꓰ ꓔꓬ ꓡꓳ꓿ ꓡ ꓞꓳ ꓮ ꓐꓲ ꓔꓯ ꓠꓽ ꓔꓲ ꓒ ꓪꓴꓸ ꓓꓴ ꓣꓱꓽ ꓢꓴ ꓐꓴˍ ꓐꓰ ꓙꓵꓽ ꓗ ꓟꓸ ꓒ ꓐꓴ ꓡꓯꓼ ꓒꓯꓹ ꓗꓪ ꓡꓰ ꓙꓱ ꓗꓷˍ ꓥꓳ꓿ ꓬꓲ ꓪꓽ ꓠꓬ ꓬꓲ ꓔꓯ ꓫꓵꓻ ꓝꓲ ꓠꓹ ꓟ ꓐꓰ ꓞꓰꓻ ꓢꓲ ꓐꓶꓽ ꓞꓳ ꓡꓯꓼ ꓒꓯꓹ ꓗꓪ ꓡꓰ ꓙꓱ ꓗꓷˍ ꓥꓳ꓿ ꓬꓲ ꓪꓽ ꓡꓰ ꓬꓲ ꓔꓯ ꓜꓰꓽ ꓢꓲ ꓟꓶꓽ ꓶꓻ ꓔꓲꓸ ꓧꓳꓽ ꓢꓲ ꓠꓬꓲꓽ ꓓꓶꓽ ꓢꓲ ꓢꓰꓼ ꓗꓷˍ ꓥꓳ꓿ ꓖꓳ ꓡꓱ ꓥ ꓟꓲ ꓢ ꓠꓬꓲ ꓗꓸ ꓠꓯꓸ ꓠꓬ ꓬꓲ ꓢꓷꓸ ꓬꓲꓼ ꓡ ꓥꓳ ꓐꓯˍ ꓡꓳ꓿ ꓢꓲ-ꓐꓱ-ꓓꓲ ꓬꓲ ꓮ ꓐꓲ ꓬ-ꓘꓴˍ ꓐꓰ ꓬꓳ-ꓦ ꓠꓬꓲꓽ ꓫꓵꓸ ꓠꓬ ꓬꓰ-ꓢꓴ ꓔꓯ ꓡ ꓢꓲ ꓟꓸ ꓒꓽꓳ ꓥꓪ ꓠꓴꓽ ꓡꓰ ꓠꓴ ꓔꓯ ꓮꓸ ꓫꓵ ꓓꓰꓽˍ ꓠꓬ ꓖꓳ ꓕꓲ ꓫꓵꓽ ꓥꓪ ꓠꓴꓽ ꓔꓯ ꓬꓰ ꓖꓶ ꓡ ꓢꓲ ꓠꓲꓹ ꓫꓵˍ ꓡꓳ ꓐꓯˍ ꓡꓳ꓿ ꓬꓲ ꓡꓰ ꓬꓲ ꓪꓽ ꓔꓯ ꓠꓴ ꓪꓽ ꓐꓱ ꓶ ꓥꓪ ꓔꓯ ꓮꓸ ꓫꓵ ꓬꓰ ꓝꓲ ꓠꓲꓹ ꓫꓵˍ ꓡ ꓐꓰ ꓠ ꓠꓬꓲˍ ꓕꓯ ꓬꓲ ꓪꓽ ꓡꓰ ꓬꓲ ꓔꓯ ꓐꓶꓽ ꓡꓱꓼ ꓡꓱˍ ꓟ ꓙꓵꓽ ꓠꓬꓲꓸ ꓕꓲ ꓗꓪ ꓠꓴ ꓠꓬꓲꓸ ꓠꓸ ꓡ ꓕꓯ ꓥꓪ ꓠꓴꓽ ꓔꓯ ꓠꓴ ꓡꓰ ꓙ ꓕꓲ ꓛꓱꓽ ꓗꓪ ꓕꓲ ꓣꓳ ꓡꓰ ꓶꓹ ꓕꓲ ꓛꓱꓽ ꓗꓪ ꓕꓲ ꓣꓳ ꓠꓬꓲꓸ ꓠꓸ ꓝꓲ ꓡꓰ ꓐꓯˍ ꓡꓳ꓿ ꓬꓰ-ꓢꓴ ꓠꓽ ꓬꓲ ꓪꓽ ꓔꓯ ꓠꓴ ꓪꓽ ꓮꓸ ꓫꓵ ꓓꓰꓽˍ ꓟ ꓔꓯ ꓠꓴ ꓪꓽ ꓟꓽ ꓢꓷ꓿ ꓥꓪ ꓓꓳꓽˍ ꓟ ꓡꓴ ꓗꓶꓸ ꓠꓴ ꓪꓽ ꓓꓳ ꓐ ꓡ ꓡ꓿ ꓥꓪ ꓔꓯ ꓔꓲꓸˍ ꓟ ꓔꓲꓹ ꓓꓴ ꓗꓪ ꓠꓴ ꓪꓽ ꓔꓲꓹ ꓐ ꓡ ꓡ ꓐꓯ ꓗꓷˍ ꓡꓳ꓿ ꓖꓳ ꓕꓯ ꓬꓲ ꓪꓽ ꓡꓰ ꓬꓲ ꓔꓯ ꓥꓪ ꓠꓴꓽ ꓐ ꓡ ꓡꓳ ꓐꓰ ꓒꓳꓹ ꓖꓶˍ ꓡꓳ꓿ ꓖꓳ ꓡꓱ ꓠꓬ ꓬꓰ-ꓢꓴ ꓡꓰ ꓬꓲ ꓪꓽ ꓔꓯ ꓥꓪ ꓓꓳꓽˍ ꓟ ꓡꓴ ꓗꓶꓸ ꓠꓽ ꓠꓴ ꓪꓽˍ ꓟꓲ ꓓꓳꓽˍ ꓥꓳ꓿ ꓥꓪ ꓔꓯ ꓔꓲꓸˍ ꓟ ꓔꓲꓹ ꓓꓴ ꓗꓪˍ ꓟꓲ ꓠꓴ ꓪꓽ ꓔꓲꓹ ꓟꓶˍ ꓥꓳ꓿ ꓖꓳ ꓡꓱ ꓥ ꓟꓲ ꓥꓪ ꓡꓰ ꓶꓹ ꓐꓰ ꓡꓰ ꓙ ꓗꓪ ꓠꓬꓲꓸ ꓠꓸ ꓠꓹ ꓟ ꓙꓵꓽ ꓪ ꓠꓽ ꓥꓪ ꓖꓶ ꓟꓽ ꓐ ꓡ꓿ ꓮꓽ ꓟ ꓐꓱ ꓶ ꓙꓽ ꓗꓷ ꓔ ꓠꓬ ꓖꓳ ꓟ ꓐꓱ ꓶ ꓥꓳ ꓐꓰ ꓗꓷˍ ꓡꓳ꓿ ꓕꓱ ꓟ ꓔꓯ ꓠꓱꓸ ꓐꓯꓼ 10 ꓣꓳ ꓟ ꓑ ꓙꓽ ꓗꓷ ꓠꓬ ꓬ-ꓘꓴˍ ꓐꓰ ꓬꓳ-ꓦ ꓔꓯ ꓠꓲꓹ ꓟ ꓦꓶˍ ꓡꓳ꓿ ꓬꓰ-ꓢꓴ ꓡꓰ ꓬꓲ ꓪꓽ ꓔꓯ ꓘꓴ ꓜꓲ ꓡ ꓢꓲ ꓐꓶꓽ ꓞꓳ ꓔꓯ ꓙꓵꓽ ꓢꓴ ꓢꓲ ꓒ ꓠꓽ ꓢꓲ ꓤ ꓐꓴ ꓔꓯ ꓙꓲ ꓒꓱ ꓟꓳꓸ ꓖꓶ ꓢꓲ ꓬꓲ ꓪꓽ ꓞꓳ ꓪꓴꓽ ꓞꓳ ꓓꓰ ꓐꓴˍ ꓟꓲ ꓑ ꓫꓬꓼ ꓐꓴ ꓕꓯ ꓢꓲ ꓗꓪ ꓙꓵꓽ ꓪ ꓣꓱꓽˍ ꓟ ꓠꓴ ꓪꓽ ꓢꓷꓸˍ ꓡꓳ꓿ ꓠꓴ ꓪꓽ ꓠꓽ ꓖꓳ ꓡꓱ ꓬꓰ ꓟꓽ ꓓ꓿ ꓠꓴ ꓪꓽ ꓖꓳ ꓡꓳ ꓗꓪ ꓪꓴꓽˍ ꓟ ꓬꓲꓻ ꓠꓲꓹ ꓫꓸ ꓢꓴ ꓠꓬ ꓣꓱꓽ ꓙ ꓢꓴ ꓬꓰ ꓠꓯꓹ ꓡꓳ꓿ ꓠꓴ ꓪꓽ ꓖꓳ ꓡꓳ ꓗꓪ ꓮꓽ ꓟ ꓪꓴꓸ ꓓꓴ ꓣꓱꓽ ꓢꓴ ꓬꓲꓻ ꓠꓲꓹ ꓫꓸ ꓠꓬ ꓮꓽ ꓙꓵ ꓢꓴ ꓛꓳ ꓑꓸ ꓬꓰ ꓠꓯꓹ ꓡꓳ꓿ ꓮ ꓡꓲꓳ ꓐꓰ ꓠꓬ ꓡ ꓞꓳ ꓮ ꓐꓲ ꓥꓪˍ ꓟꓲ ꓢꓴ ꓡꓰ ꓥꓪ ꓔꓯ ꓣꓱꓽ ꓙ ꓝꓲ ꓠꓹ ꓟ ꓡ ꓟ ꓟꓽ ꓥ꓿ ꓢꓴ ꓔꓯ ꓣꓱꓽ ꓙ ꓠꓹ ꓟ ꓐꓰ ꓥꓪ ꓢꓯꓼ ꓟꓬ ꓡꓰ ꓡ ꓞꓳ ꓮꓽ ꓟꓬꓹ ꓔꓯ ꓫꓴꓹ ꓣꓴ ꓠꓹ ꓟ ꓡ ꓗꓷ ꓪ ꓥꓳ ꓐꓰ ꓐꓰ ꓗꓷˍ ꓡꓳ꓿ ꓮ ꓟꓶ ꓣꓴ ꓗ ꓟ ꓠꓬ ꓪꓴ-ꓢ ꓓꓳ ꓫꓵ ꓓꓳ ꓗꓪ ꓐꓰ ꓥ ꓡꓳ꓿